ꓢꓲ ꓒꓽ ꓠꓲꓹ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓗꓪ ꓣꓳ ꓦ ꓢꓯꓼ ꓪꓽ ꓣꓴ ꓠ ꓔ ꓟ ꓢꓲ ꓫꓸ ꓕꓳ ꓶ ꓝꓲ ꓠꓬ ꓟ-ꓕꓲ ꓕꓳ ꓶ 19 ꓕꓴ 23 ꓝꓲ ꓗꓪ ꓐꓰ 30 ꓝꓲ ꓗꓪ ꓞꓳ ꓥ ꓡꓳ꓿ ꓬꓰ-ꓢꓴ ꓡꓰ ꓬꓲ ꓕꓳ ꓒꓯꓹ ꓐꓴ ꓔꓯ ꓠꓴ ꓪꓽ ꓔꓯ ꓥꓪ ꓐꓯ ꓖꓶˍ ꓠꓬꓲ ꓞꓳ ꓐꓳ ꓠꓬ ꓟꓴ ꓗꓪꓸ ꓗꓴꓷꓼ ꓗꓪ ꓓꓵꓽ ꓡꓰ ꓫ ꓡꓳ꓿ ꓥꓪ ꓝꓮꓲ ꓠꓴ ꓪꓽ ꓔꓯ ꓐꓯ ꓖꓶˍ ꓠꓬꓲ ꓞꓳ ꓐꓳ ꓕꓲ ꓣꓳ ꓪꓴ-ꓢ ꓗꓴꓷꓼ ꓗꓪ ꓓꓵꓽ ꓡꓰ ꓠꓹ ꓟ ꓠꓬ ꓡꓳ ꓕꓳ ꓕꓲ ꓘꓹ ꓪꓳꓼ ꓠ ꓗ ꓗꓪ ꓗꓴꓸ ꓙ ꓙꓰ ꓠꓹ ꓟ ꓢꓶꓸ ꓟꓽ ꓞꓲ ꓫ ꓡꓳ ꓐꓯ ꓡꓳ꓿ ꓟꓸ ꓟꓲ ꓝꓲ ꓕꓱ ꓟ ꓔꓯ ꓣꓳ ꓡꓳꓸ ꓠꓬꓹ ꓕꓯ ꓚꓵ ꓚꓵ ꓬꓰ-ꓢꓴ ꓠꓬ ꓐꓳ ꓶ ꓜꓳꓽˍ ꓟ ꓔꓯ ꓟꓽ ꓠꓲꓹ ꓒꓴ ꓢꓴ ꓕꓲ ꓣꓳ ꓥ ꓡ꓿ ꓖꓳ ꓟ ꓡꓰ ꓟꓽ ꓞꓲ ꓬꓲ ꓠꓬ ꓐꓳ ꓢꓴ ꓟꓽ ꓥ ꓠꓬ ꓐꓳ ꓠꓲꓹ ꓫꓵ ꓢꓴ ꓐꓴ ꓔꓯ ꓮꓸ ꓫꓵ ꓪꓴꓸ ꓠꓬꓲ ꓕꓱ ꓡꓱ ꓡꓲꓽ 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 ꓜꓳꓽ ꓗ ꓖꓶ ꓔꓬ ꓟ ꓥ ꓡ꓿ ꓬꓰ-ꓢꓴ ꓠꓬ ꓐꓳ ꓶ ꓐꓰ ꓞꓳ ꓐꓳ ꓐꓴ ꓔꓯ ꓬꓲ ꓒꓳꓹ ꓔꓳ ꓔꓬ ꓟ ꓟꓽ ꓠꓲꓹ ꓒꓴ ꓟ ꓠꓽ ꓟꓽ ꓥ ꓐꓯ ꓟ ꓔꓯ ꓣꓳ ꓢꓷꓸˍ ꓡꓳ꓿ ꓬꓲ ꓗꓸ ꓠꓯꓸ ꓞꓳ ꓔꓬ ꓟ ꓬꓲ ꓞꓳ ꓒꓯꓹ ꓐꓴ ꓘꓴ ꓠꓯꓸ ꓗꓪ ꓒꓴ ꓫꓵ ꓙꓳ ꓢꓴ ꓐꓴ ꓥ ꓟꓲ ꓐꓽˍ ꓡꓳ꓿ ꓚꓬꓹ ꓡꓳ꓿ ꓟꓬꓱ ꓓꓳꓽ ꓪꓴꓽˍ ꓟ ꓝꓲꓸ ꓫ ꓢꓴ ꓕꓲ ꓐꓱ ꓥ ꓟꓲ ꓚꓬꓹ ꓟ ꓥ ꓡꓳ꓿ ꓖꓳ ꓟ ꓘꓴ ꓠꓯꓸ ꓗꓪ ꓕꓲ ꓣꓳ ꓠꓬ ꓬꓲ ꓝꓲ ꓓꓴ ꓒꓬꓱꓼ ꓡ ꓗꓷ ꓟ ꓟꓽ ꓥ ꓡ꓿ ꓖꓳ ꓡꓱ ꓠꓬꓲ ꓬꓰ-ꓢꓴ ꓕꓱ ꓡꓱ ꓐꓯ ꓟ ꓠꓬ ꓘꓶꓽ ꓫꓵꓽ ꓡꓱ ꓗꓪ ꓟ ꓢꓷꓸ ꓠꓲꓹ ꓚ ꓝꓲ ꓠꓲꓹ ꓔꓯ ꓝꓮꓲ ꓕꓲ ꓧꓪ ꓐꓯ ꓖꓶ ꓡ ꓔꓬ ꓟ ꓥ ꓡꓳ꓿ ꓥꓳ ꓙꓴ ꓕꓳ ꓶ 28 ꓕꓱ 6 ꓝꓲ ꓗꓪ ꓣꓳ ꓡꓳꓸ ꓠꓬꓹ ꓕꓯ ꓔꓱꓹ ꓠꓲꓹ ꓡꓰ ꓞꓳ ꓙꓳˍ ꓟ ꓞꓳ ꓫꓸ ꓠꓬ ꓖꓳꓼ ꓠꓲꓹ ꓣꓱꓽˍ ꓟ ꓞꓳ ꓐꓳ ꓢꓶꓸ ꓟꓽ ꓞꓲ ꓜꓲꓽˍ ꓡꓳ ꓐꓰ ꓐꓳ ꓔ ꓡꓳ꓿ ꓟꓴꓽ ꓗꓪ ꓕꓳ ꓶ 37 ꓕꓱ 16 ꓝꓲ ꓗꓪ ꓥ ꓟꓲ ꓕꓱ ꓟ ꓐꓰ ꓕꓲ ꓡꓰ ꓐꓳ ꓔ ꓟ ꓙꓳˍ ꓡꓳ꓿ ꓝꓮꓲ ꓠꓬ ꓥꓳ ꓙꓴ ꓕꓳ ꓶ 23 ꓕꓱ 4 ꓝꓲ ꓗꓪ ꓥ ꓟꓲ ꓞꓳ ꓐꓳ ꓐꓳ ꓡ ꓠꓹ ꓟ ꓢꓯꓼ ꓕꓵꓼ ꓪꓳꓽ ꓧꓶ ꓢꓴ ꓕꓽ ꓬꓰ ꓬꓲ ꓠꓽ ꓝꓲ ꓗꓪ ꓠꓽ ꓗꓴˍ ꓟ ꓚ ꓗꓴꓸ ꓠꓲꓹ ꓙꓳ ꓢꓴ ꓬꓰ ꓐꓰ ꓐꓯ ꓔ ꓡꓳ꓿ ꓬꓰ-ꓢꓴ ꓠꓬ ꓐꓳ ꓢꓴ ꓐꓴ ꓠꓬ ꓪꓴ-ꓢ ꓗꓴꓷꓼ ꓗꓪ ꓓꓵꓽ ꓡꓰ ꓪ ꓢꓴ ꓒꓬꓱꓼ ꓡ ꓟꓽ ꓓ ꓠ ꓞꓲ ꓐꓯ ꓔ ꓡꓳ꓿ ꓡꓳ ꓕꓳ ꓐꓯ ꓟ ꓠꓬ ꓩꓴ-ꓡꓲ-ꓫꓲ ꓟꓵꓽ ꓑ-ꓡꓯ-ꓢꓯꓸ ꓟꓵꓽ ꓗꓪ ꓪꓴꓽ ꓓꓲ ꓡꓰˍ ꓟ ꓙꓳꓽ ꓤ ꓕꓲ ꓙꓰ ꓥ ꓡꓳ ꓐꓰ ꓢꓷꓸ ꓔ ꓡꓳ꓿ ꓝꓮꓲ ꓪꓳꓽ ꓠ ꓗ ꓐꓯ ꓟ ꓠꓬ ꓐꓵ ꓞꓶꓽ ꓟꓶ ꓞꓲ ꓢꓲꓸˍ ꓕꓯ ꓣꓱꓽˍ ꓟ ꓪꓳꓼ ꓬꓲ ꓠ ꓗ ꓔꓯ ꓐꓯ ꓟ ꓡꓰ ꓐꓰ ꓝꓮꓲ ꓕꓲ ꓙꓰ ꓠꓬ ꓦꓬꓼ ꓠꓬꓲ ꓖꓳ ꓟ ꓗꓪ ꓟꓶꓽ ꓘꓶꓽ ꓟꓲ ꓡ ꓕꓯ ꓡꓳ ꓒꓱ ꓗꓪ ꓓꓵꓽ ꓡꓰˍ ꓟ ꓗꓸ ꓘꓶꓽ ꓓꓽ ꓟ ꓚꓱꓸ ꓗꓸ ꓠꓬ ꓡꓳ ꓒꓱ ꓗꓪ ꓓꓵꓽ ꓓꓵꓽ ꓓꓳ ꓓꓳ ꓬꓰ ꓔꓬ ꓟ ꓪꓰ ꓤ ꓐꓴ ꓓꓵꓽ ꓓꓳ ꓠꓹ ꓟ ꓐꓱ ꓶ ꓮꓽ ꓘꓶꓸ ꓣꓳˍ ꓟ ꓗꓸ ꓘꓶꓽ ꓔꓯ ꓔꓯꓹ ꓔ ꓡꓳ ꓐꓰ ꓐꓯ ꓔ ꓡꓳ꓿ ꓡ ꓞꓳ ꓕꓲ ꓣꓳ ꓠꓬ ꓗꓸ ꓘꓶꓽ ꓖꓳ ꓟ ꓗꓪ ꓓꓵꓽ ꓡꓰ ꓠꓹ ꓟ ꓐꓱ ꓶ ꓬꓲ ꓖꓳ ꓓꓴ ꓔꓯ ꓗꓴ ꓢꓲ ꓓꓵꓽ ꓙꓰ ꓪ ꓡꓳ꓿ ꓖꓳ ꓡꓱ ꓥ ꓟꓲ ꓡꓳ ꓕꓳ ꓕꓲ ꓘꓹ ꓓꓵꓽ ꓡꓰ ꓠꓹ ꓟ ꓠꓽ ꓟꓲ ꓛꓬ ꓗꓪ ꓟꓳꓼ ꓢꓲ ꓓꓵꓽ ꓙꓰ ꓪ ꓠ ꓗꓹ ꓟ ꓥ ꓡꓳ꓿ ꓖꓳ ꓡꓱ ꓠꓬꓲ ꓬꓰ-ꓢꓴ ꓠꓬ ꓐꓳ ꓶ ꓜꓳꓽˍ ꓟ ꓐꓰ ꓗꓴꓸ ꓜꓲꓼ ꓙꓳ ꓢꓲ ꓮꓸ ꓫꓵ ꓑꓶꓸ ꓓꓴ ꓕꓱ ꓘꓶꓸ ꓞꓲ ꓜꓳꓽ ꓗ ꓖꓶ ꓔꓬ ꓡ ꓐꓯ ꓟ ꓔꓯ ꓓꓵꓽ ꓙ ꓠꓬꓲ ꓡꓯ꓿ ꓟꓬꓽ ꓠꓬꓲ ꓐꓳ ꓶ ꓠꓬ ꓣꓳ ꓐꓴ ꓔꓯ ꓛꓬꓻ ꓡꓰ ꓥꓳꓽ ꓡꓰˍ ꓟ ꓚꓱꓹ ꓗꓪ ꓧꓳꓽ ꓙꓰˍ ꓟ ꓥ ꓡꓳ꓿ ꓒꓴ ꓫꓵ ꓜꓳꓽˍ ꓕꓯ ꓪꓴ-ꓢ ꓔꓯ ꓟꓽ ꓓꓵꓽ ꓙ ꓟꓶ ꓟꓶ ꓐꓰ ꓚꓲ ꓛꓬ ꓖꓳ ꓓꓱ ꓔꓯ ꓡꓰ ꓚꓲ ꓛꓬ ꓦ ꓡꓱˍ ꓟ ꓚꓱꓹ ꓗꓪ ꓧꓳꓽ ꓙꓰˍ ꓡꓳ꓿ ꓟꓳꓸ ꓖꓶ ꓓꓴ ꓕꓳ ꓶ 3 ꓕꓱ 17 ꓞꓲ ꓗꓪ ꓠꓴ ꓠꓬ ꓥꓪ ꓠꓽ ꓒꓵꓽ ꓮꓽ ꓟꓬꓹ ꓧꓪ ꓟꓶ ꓡꓰ ꓢꓲ ꓞꓳ ꓐꓳ ꓒꓬꓱꓼ ꓡ ꓠꓬꓲ ꓣꓱꓽ ꓟ ꓡꓳ ꓟ ꓕꓲ ꓫꓵꓽ ꓟꓲ ꓟꓽ ꓙꓳ ꓐꓯ ꓟꓲ ꓠꓴ ꓠꓽ ꓫꓸ ꓙꓵˍ ꓟ ꓐꓰ ꓫꓱ ꓤ ꓠꓯꓹ ꓟ ꓐꓰ ꓫꓸ ꓟ ꓐꓰ ꓟꓬ ꓔꓶꓸˍ ꓟ ꓐꓰ ꓙꓽ ꓡꓯꓽ ꓟꓳꓻ ꓗꓹ ꓟ ꓠꓴ ꓟꓽ ꓢꓷꓸ ꓐꓰ ꓐꓯ ꓔ ꓡꓳ꓿ ꓝꓮꓲ ꓐꓳ ꓶ ꓠꓬ ꓣꓳ ꓐꓴ ꓔꓯ ꓠꓻ ꓡꓰ ꓝꓲˍ ꓟ ꓠꓲꓹ ꓡꓶꓽ ꓐꓰ ꓦꓯꓸ ꓠꓲꓹ ꓙꓵꓽˍ ꓟ ꓚꓱꓹ ꓗꓪ ꓧꓳꓽ ꓙꓰˍ ꓡꓳ ꓐꓰ 1 ꓕꓲ-ꓟꓳ-ꓕꓲ-ꓪꓴ ꓕꓳ ꓶ 6 ꓕꓱ 9 ꓝꓲꓸ ꓗꓪ ꓐꓰ 10 ꓝꓲꓸ ꓗꓪ ꓐꓳ ꓔ ꓡꓳ꓿ ꓢꓲꓽ ꓫꓬ ꓕꓳ ꓶ ꓠꓬ ꓣꓳ ꓔꓯ ꓪꓽ ꓠꓬꓲˍ ꓟ ꓚꓱꓼ ꓘꓶꓽ ꓕꓲ ꓟꓽ ꓗꓷ ꓔ ꓡꓳ꓿ ꓣꓳ ꓫꓸ ꓔ ꓟ ꓠꓬ ꓒꓲꓼ ꓡꓰ ꓟꓶꓽ ꓡꓰ ꓢꓲ ꓣꓳ ꓢꓴ ꓔꓯ ꓖꓶ ꓔ ꓟ ꓔꓯ ꓠꓬ ꓣꓳ ꓫꓸ ꓟꓶˍ ꓥꓳ꓿ ꓢꓴ ꓔꓯ ꓐꓱ ꓖꓶˍ ꓟ ꓠꓬ ꓮ ꓟꓶ ꓟꓲ ꓠꓯ ꓗꓪ ꓔꓬ ꓟ ꓕꓲ ꓢꓲ ꓗꓪ ꓟꓲ ꓡ ꓠꓹ ꓟ ꓕꓲ ꓢꓲ ꓗꓪ ꓟꓲ ꓱ ꓖꓴ ꓟꓽ ꓓ ꓠ ꓞꓲ ꓮꓽ ꓟꓬꓹ ꓟꓶ ꓡ ꓥꓳ ꓐꓰ ꓥꓳ ꓙꓴ ꓕꓳ ꓶ 3 ꓕꓱ 9 ꓝꓲ ꓗꓪ ꓐꓰ 10 ꓝꓲ ꓗꓪ ꓞꓳ ꓐꓰ ꓡꓴꓽ ꓘꓹ ꓕꓳ ꓶ 6 ꓕꓱ 38 ꓝꓲ ꓗꓪ ꓐꓰ ꓔ ꓟ ꓥ ꓡꓳ꓿ ꓬꓰ-ꓢꓴ ꓠꓬ ꓣꓳ ꓔꓯ ꓒꓴ ꓗꓪ ꓐꓰ ꓪꓴꓻ ꓟꓶ ꓟꓽ ꓓ ꓟ ꓞꓳ ꓘꓴꓽˍ ꓟꓲ ꓘꓴ ꓔꓯ ꓙꓰ ꓟꓽ ꓠ ꓟ ꓒꓵꓽ ꓶ ꓣꓳ ꓔꓯ ꓗꓷ ꓔ ꓡꓳ꓿ ꓣꓳ ꓒꓵꓽ ꓶ ꓓꓻˍ ꓟ ꓗꓪ ꓣꓳ ꓠꓲꓹ ꓟ ꓠꓬ ꓖꓳ ꓗꓪ ꓓꓻˍ ꓡꓳ ꓐꓰ ꓬꓰ-ꓢꓴ ꓐꓯ ꓔ ꓟ ꓡꓰ ꓐꓰ ꓣꓳ ꓠꓲꓹ ꓟ ꓥꓳ ꓓꓻ ꓖꓴ ꓗꓪ ꓠꓬ ꓣꓳ ꓐꓱ ꓶ ꓮꓸ ꓓꓲ ꓒꓵꓽˍ ꓟ ꓒꓵꓽ ꓶ ꓓꓻˍ ꓡꓳ ꓐꓯ ꓟ ꓥ ꓡꓳ꓿ ꓖꓳ ꓡꓱ ꓠꓬꓲ ꓣꓳ ꓠꓬ ꓣꓳ ꓠꓲꓹ ꓟ ꓔꓯ ꓣꓳ ꓫꓸ ꓒꓵꓽ ꓔ ꓢꓲ ꓠꓬꓲ ꓪꓴ-ꓢ ꓐꓰ ꓕꓲ ꓞꓲꓼ ꓕꓲ ꓑ ꓟ ꓬꓲ ꓗꓴꓷꓼ ꓗꓪ ꓣꓳ ꓒꓵꓽ ꓶ ꓔꓯ ꓟꓽ ꓗꓷ ꓔ ꓕꓯ ꓠꓽ ꓣꓳ ꓔꓯ ꓙꓳˍ ꓟ ꓐꓳ ꓶ ꓣꓳ ꓒꓵꓽ ꓶ ꓠꓬ ꓣꓳ ꓔꓯ ꓟꓲ ꓠꓯ ꓕꓱ ꓟ ꓗꓪ ꓡꓰ ꓞꓳ ꓞꓹ ꓝꓲˍ ꓥꓳ꓿ ꓖꓳ ꓡꓱ ꓠꓬꓲ ꓣꓳ ꓠꓬ ꓣꓳ ꓒꓵꓽ ꓶ ꓔꓯ ꓮ ꓡꓲ ꓗꓪ ꓗꓷ ꓔ ꓡ꓾ ꓣꓳ ꓠꓲꓹ ꓟ ꓥꓳ ꓓꓻ ꓖꓴ ꓠꓬ ꓮ ꓡꓲ ꓗꓪ ꓥ ꓡ꓾ ꓣꓳ ꓒꓵꓽ ꓶ ꓔꓯ ꓟꓲ ꓠꓯ ꓗꓪ ꓙꓳˍ ꓟ ꓐꓳ ꓶ ꓠꓯꓸ ꓗꓪ ꓗꓷ ꓔ ꓡ꓾ ꓟꓽ ꓥ ꓠꓬ ꓪꓴ-ꓢ ꓐꓰ ꓬꓲ ꓗꓴꓷꓼ ꓗꓪ ꓗꓷ ꓔ ꓡ ꓐꓯ ꓟ ꓔꓯ ꓠꓬꓲꓸ ꓠꓬꓲ ꓗꓪ ꓓꓵꓽ ꓙ ꓠꓬꓲ ꓓꓴ ꓬꓰ ꓡꓯ꓿